ꓮꓽ ꓚꓵ ꓢꓲ ꓧꓪ ꓧꓪ ꓠꓬꓲ ꓠꓬꓲ ꓫꓬ ꓕꓳ ꓵ ꓠꓹ ꓟ ꓝꓲ ꓠꓬ ꓟ-ꓕꓲ ꓕꓳ ꓶ 6 ꓕꓱ 1 ꓝꓲ ꓗꓪ ꓐꓰ 6 ꓝꓲ꓾ 16 ꓝꓲ ꓗꓪ ꓐꓰ 18 ꓝꓲ ꓗꓪ ꓛꓲ ꓵ ꓥꓳ꓿ ꓠꓴ ꓪꓽ ꓙꓲˍ ꓟ ꓟꓬꓱꓽ ꓬꓰ ꓕꓯ ꓢꓴ ꓡꓰ ꓟꓳꓻ ꓡꓰ ꓠꓹ ꓟ ꓕꓽ ꓬꓰ꓿ ꓖꓳ ꓡꓱ ꓬꓰˍ ꓠꓬ ꓠꓴ ꓪꓽ ꓠꓽ ꓟꓴꓽ ꓗꓪ ꓗꓪ ꓔꓬ ꓟ ꓠꓴ ꓐꓹ ꓐ ꓬꓲ ꓡꓰ ꓫꓴ ꓟꓽ ꓟꓶ꓿ ꓖꓳ ꓡꓱ ꓠꓬꓲ ꓠꓴ ꓪꓽ ꓡꓰ ꓫꓸ ꓢꓴ ꓔꓯ ꓬꓰ ꓙ ꓕꓯ ꓠꓲꓹ ꓟ ꓠꓬꓲ ꓔꓱꓹ ꓣꓱꓽ ꓢꓴ ꓡꓰ ꓜꓲꓽ ꓦꓬꓼ ꓐꓰ ꓚ ꓖꓴ ꓓꓽ ꓟ ꓗꓪ ꓬꓰˍ ꓟ ꓡꓰ ꓐꓰ ꓢꓴ ꓔꓯ ꓕꓽ ꓐꓯ ꓐꓶ꓿ ꓠꓴ ꓪꓽ ꓔꓯ ꓥꓪ ꓐꓯ ꓖꓶˍ ꓠꓬꓲ ꓖꓳ ꓡꓱ ꓬꓰ ꓢꓴ ꓠꓬ ꓬꓲ ꓪꓽ ꓡꓰ ꓫꓴ ꓮꓽ ꓙꓵ ꓬꓲ ꓪꓽ ꓟꓶ ꓗꓷꓳ꓿ ꓠꓴ ꓠꓬ ꓫꓸ ꓢꓴ ꓔꓯ ꓬꓰ ꓙ ꓕꓯ ꓠꓴ ꓡꓰ ꓙ ꓐ ꓡꓰ ꓬꓰˍ ꓟ ꓡꓰ ꓶꓹ ꓐ ꓔꓯ ꓕꓽ ꓢꓷꓸ ꓡꓰ ꓝꓲ꓿ ꓖꓳ ꓡꓱ ꓬꓰˍ ꓠꓬ ꓘꓳ ꓫꓱ ꓫꓱ ꓗꓪ ꓬꓰ ꓗꓷ ꓟ ꓔꓯ ꓡꓳꓸ ꓟꓳˍ ꓟ ꓠꓴ ꓐꓹ ꓐ ꓡꓰ ꓠꓴ ꓔꓯ ꓡꓰ ꓫꓴ ꓗꓷ ꓡ ꓥꓳ꓿ ꓠꓴ ꓪꓽ ꓪꓽ ꓘꓴˍ ꓕꓯ ꓠꓲꓹ ꓟ ꓠꓬꓲ ꓔꓱꓹ ꓣꓱꓽ ꓢꓴ ꓡꓰ ꓐꓰ ꓕꓽ ꓬꓰ꓿ ꓬꓲ ꓪꓽ ꓠꓽ ꓞꓳ ꓤ ꓔꓯ ꓟꓳꓻ ꓝꓲ ꓠꓹ ꓟ ꓜꓲꓽ ꓦꓬꓼ ꓐꓰ ꓚ ꓫꓬꓸ ꓗꓪ ꓦꓰꓼ ꓞꓹ ꓢꓲ ꓪꓽ ꓘꓴ ꓠꓲꓹ ꓫꓵˍ ꓡꓳ꓿ ꓠꓴ ꓪꓽ ꓔꓯ ꓥꓪ ꓐꓯ ꓖꓶˍ ꓠꓬꓲ ꓖꓳ ꓡꓱ ꓬꓰ ꓢꓴ ꓠꓬ ꓬꓲ ꓪꓽ ꓡꓰ ꓫꓴ ꓮꓽ ꓙꓵ ꓬꓲ ꓪꓽ ꓟꓶ ꓗꓷꓳ꓿ ꓠꓴ ꓪꓽ ꓠꓬ ꓪꓽ ꓘꓴˍ ꓕꓯ ꓘꓶꓹ ꓗꓳꓼ ꓗꓪ ꓓꓴꓽ ꓡꓰ ꓢꓲ ꓗꓸ ꓘꓶꓽ ꓝꓲꓸ ꓗꓷ ꓢꓲ ꓠꓬꓲ ꓘꓳ ꓫꓱ ꓫꓱ ꓗꓪ ꓔꓬ ꓟ ꓠꓴ ꓪꓽ ꓐꓹ ꓐ ꓔꓯ ꓪꓽ ꓘꓴ꓿ ꓖꓳ ꓡꓱ ꓠꓬ ꓘꓳ ꓫꓱ ꓫꓱ ꓗꓪ ꓔꓬ ꓟ ꓪꓴ-ꓢ ꓡꓰ ꓠꓴ ꓪꓽ ꓔꓯ ꓡꓳꓸ ꓟꓳꓻ ꓢꓲ ꓡꓰ ꓫꓴ ꓗꓷ ꓡ ꓥꓳ꓿ ꓠꓴ ꓪꓽ ꓠꓬ ꓤ ꓓꓴ ꓚꓲꓸˍ ꓕꓯ ꓠꓲꓹ ꓟ ꓠꓬꓲ ꓔꓱꓹ ꓣꓱꓽ ꓢꓴ ꓡꓰ ꓐꓰ ꓚꓲ ꓛꓬ ꓔꓯ ꓠꓲꓹ ꓟ ꓫꓸ ꓒꓱ ꓕꓽ ꓶꓻ ꓝꓲ꓿ ꓬꓲ ꓪꓽ ꓠꓽ ꓤ ꓓꓴ ꓚꓲꓸˍ ꓕꓯ ꓢꓴ ꓡꓰ ꓡꓳꓸ ꓓꓳ ꓡ ꓝꓲ ꓠꓹ ꓟ ꓬꓲ ꓪꓽ ꓒꓱ ꓟꓬ ꓡꓳꓸ ꓫꓸ ꓫꓸ ꓟꓴ ꓗꓷ ꓡꓰ ꓝꓲˍ ꓡꓳ꓿ ꓠꓴ ꓪꓽ ꓔꓯ ꓥꓪ ꓐꓯ ꓖꓶˍ ꓠꓬꓲ ꓬꓲ ꓪꓽ ꓡꓰ ꓫꓴ ꓮꓽ ꓙꓵ ꓬꓲ ꓪꓽ ꓟꓶ ꓗꓷꓳ꓿ ꓠꓴ ꓪꓽ ꓠꓽ ꓤ ꓓꓴ ꓚꓲꓸˍ ꓕꓯ ꓢꓴ ꓔꓯ ꓟꓽ ꓡꓳꓸ ꓓꓳ ꓡ ꓝꓲ ꓠꓹ ꓟ ꓒꓬꓱꓽ ꓟꓬ ꓞꓲꓽ ꓠꓬꓲ ꓪꓴꓸ ꓓꓴ ꓗꓪ ꓟꓲ ꓞꓶꓻ ꓟꓲ ꓢꓲ ꓪꓴꓸ ꓓꓴ ꓑꓲꓸ ꓠꓬꓲ꓿ ꓖꓳ ꓡꓱ ꓠꓬ ꓘꓳ ꓫꓱ ꓫꓱ ꓗꓪ ꓠꓴ ꓪꓽ ꓔꓯ ꓡꓳꓸ ꓟꓳˍ ꓟ ꓠꓴ ꓪꓽ ꓐꓹ ꓐ ꓡꓰ ꓠꓴ ꓪꓽ ꓔꓯ ꓡꓰ ꓫꓴ ꓗꓷ ꓡ ꓥꓳ꓿ ꓮ ꓟꓶ ꓣꓳ ꓗ ꓟ ꓠꓬ ꓪꓴ-ꓢ ꓓꓳ ꓫꓱ ꓓꓳ ꓗꓪ ꓐꓰ ꓥ ꓡꓳ꓿